RVA ꓡꓲ ꓢꓴ ꓢꓯꓼ ꓔꓯ ꓠ ꓠꓹ ꓢꓯꓼ ꓗꓷ ꓔꓬ ꓟ ꓦꓲ ꓤ ꓠꓬꓲ ꓤ ꓩꓴ ꓮꓽ ꓙꓵ ꓧꓪ ꓧꓪ ꓥ ꓡ꓿ ꓠꓬꓲ ꓠꓬꓲ ꓗꓪ ꓟ ꓢꓲ ꓫꓬ ꓕꓳ ꓶ ꓠꓬ ꓟ ꓕꓲ ꓕꓳ ꓶ 9 ꓕꓴ 1 ꓝꓲ ꓗꓪ ꓐꓰ 8 ꓝꓲ ꓗꓪ ꓛꓲ ꓥ ꓡꓳ꓿ ꓢꓲ ꓫꓬ ꓕꓳ ꓶ ꓬꓲ ꓪꓴꓸ ꓕꓲ ꓕꓴ ꓥ ꓟ ꓮ ꓟꓳ ꓢꓲ ꓕꓳ ꓶ 7 ꓕꓴ 10 ꓝꓲ ꓗꓪ ꓐꓰ 17 ꓝꓲ ꓗꓪ ꓐꓱ ꓕꓶꓻ ꓡꓲ ꓡꓳ ꓒꓱ ꓗꓪ ꓟ ꓔꓲ ꓐ ꓥ ꓟ ꓮ ꓟꓶ ꓤ ꓬꓰ ꓠꓬ ꓟꓷꓽ ꓠꓷꓹ ꓝꓸ ꓒ ꓮ ꓟꓳ ꓢꓲ ꓔꓯ ꓟꓬ ꓔꓳ ꓢꓲ ꓟꓽ ꓠꓲꓹ ꓒꓴ ꓟꓽ ꓪꓴꓻ ꓠꓬꓲ ꓪ ꓔꓲ ꓔꓬ ꓟ ꓡꓳ ꓒꓱ ꓗꓪ ꓟꓷꓽ ꓠꓷꓹ ꓟꓽ ꓝꓸ ꓠꓹ ꓟ ꓬꓴ-ꓔ ꓟꓵꓽ ꓗꓪ ꓬꓲꓻ ꓙꓰ ꓠꓹ ꓟ ꓗꓹ ꓔꓳ ꓗꓷˍ ꓡꓳ꓿ ꓖꓳ ꓡꓱ ꓥ ꓟꓲ ꓟꓷꓽ ꓠꓷꓹ ꓝꓸ ꓒ ꓮ ꓟꓳ ꓢꓲ ꓠꓬ ꓪꓴ-ꓢ ꓐꓯ ꓘꓶ ꓔꓯ ꓪꓴ-ꓢ ꓡꓰ ꓝꓲ ꓩꓴˍ ꓟ ꓗꓪ ꓟꓷꓽ ꓠꓷꓹ ꓝꓸ ꓗꓷ ꓠꓹ ꓟ ꓪꓴ-ꓢ ꓡꓰ ꓬꓲ ꓔꓯ ꓢꓲ ꓔ ꓟ ꓥ ꓡꓳ ꓐꓰ ꓒꓳꓹ ꓗꓷˍ ꓡꓳ꓿ ꓶꓼ ꓓꓳ ꓫꓴꓹ ꓓꓴ ꓕꓳ ꓶ ꓥ ꓟ ꓟ ꓕꓲ ꓕꓳ ꓶ 9 ꓕꓴ 1 ꓝꓲ ꓗꓪ ꓐꓰ 8 ꓝꓲ ꓗꓪ ꓥ ꓟꓲ ꓢꓲ ꓒꓽ ꓬꓰ-ꓢꓴ ꓠꓬ ꓞꓲ ꓫꓵꓸ ꓡꓯꓼ ꓫꓵ ꓢꓴ ꓕꓲ ꓣꓳ ꓔꓯ ꓠꓻ ꓫꓬꓹ ꓖꓶˍ ꓕꓯ ꓠꓴ ꓝꓴꓲ ꓗ ꓖꓶ ꓗꓷꓳ ꓐꓰ ꓐꓯ ꓢꓲ ꓠꓻ ꓫꓬꓹ ꓖꓶˍ ꓟ ꓪꓴꓽ ꓠꓬꓲ ꓙꓱꓽ ꓗ ꓟꓸ ꓒ ꓕꓲ ꓐꓱ ꓠꓬ ꓡ ꓞꓳ ꓕꓲ ꓕꓲ ꓣꓳ ꓠꓽ ꓑꓰꓸ ꓟꓽ ꓙꓲ ꓟ ꓑꓰꓸ ꓡꓳ ꓐꓰ ꓓꓵꓽ ꓙꓽ ꓔꓬ ꓗꓪ ꓡꓳ꓿ ꓖꓳ ꓕꓯ ꓢꓲ ꓒꓽ ꓬꓰ-ꓢꓴ ꓡꓰ ꓬꓲ ꓠꓬ ꓟꓲ ꓠꓯ ꓗꓪ ꓟ ꓝꓴꓲ ꓔꓯ ꓗ ꓖꓶ ꓠꓹ ꓟ ꓙꓳ ꓪ ꓙꓳˍ ꓟ ꓬꓲ ꓠꓬ ꓪꓴ-ꓢ ꓥ ꓟ ꓔꓯ ꓐꓯ ꓟꓽ ꓖꓶˍ ꓡꓳ꓿ ꓣꓳ ꓐꓴ ꓥ ꓟꓲ ꓚꓲ ꓛꓬ ꓙꓵꓻ ꓠꓲꓹ ꓘꓴ ꓜꓲ ꓞꓳ ꓡꓰ ꓟꓽ ꓖꓶˍ ꓟ ꓙꓵ ꓘꓴ ꓜꓲ ꓞꓳ ꓡꓰ ꓟꓽ ꓖꓶˍ ꓟ ꓙꓵ ꓗꓹ ꓐꓰ ꓚꓲ ꓛꓬ ꓘꓴ ꓜꓲ ꓞꓳ ꓡꓰ ꓔꓯ ꓠꓱꓸ ꓐꓯ ꓢꓴ ꓡꓰ ꓠꓬꓲ ꓟꓽ ꓟꓵ ꓟꓽ ꓗꓷ ꓡꓰ ꓠꓹ ꓟ ꓗꓹ ꓔ ꓠꓹ ꓗꓹ ꓡꓳ꓿ ꓕꓱ ꓟ ꓡꓰ ꓟꓽ ꓞꓲ ꓟꓲ ꓠꓯ ꓕꓱ ꓟ ꓗꓪ ꓣꓳ ꓘꓳ ꓣꓳ ꓔ ꓟ ꓪꓴ-ꓢ ꓐꓯ ꓘꓶ ꓐꓰ ꓕꓲ ꓡꓰ ꓣꓳ ꓐꓴ ꓞꓳ ꓙꓳ ꓢꓯꓸ ꓔꓬ ꓢꓲ ꓠꓬꓲ ꓪꓴ-ꓢ ꓔꓯ ꓢꓲ ꓙꓽ ꓟꓳ ꓙ ꓢꓴ ꓬꓲ ꓡꓯ꓿